ꓮꓽ ꓙꓵ ꓔꓯ ꓧꓪ ꓧꓪ꓿ ꓕꓲ ꓠꓽ ꓡꓰ ꓕꓲ ꓠꓽ ꓑꓰꓹ ꓟꓸ ꓖꓶ ꓩꓴ ꓡ ꓔꓬ ꓟ ꓧꓪ ꓗꓴꓸ ꓕꓲ ꓐꓱ ꓶ ꓝꓲ ꓗꓴ ꓙ ꓟ ꓚ ꓫꓵ ꓚ ꓙꓰ ꓐꓴ ꓚꓱꓹ ꓧꓪ ꓗꓴꓸ ꓕꓲ ꓔꓬ ꓢ ꓓꓴ ꓚꓱꓹ ꓗꓪ ꓐꓰ ꓝꓮꓲ ꓕꓲ ꓧꓪ ꓘꓳ ꓣꓴ ꓩꓴ ꓡ ꓥꓳ꓿ ꓠꓬꓲꓸ ꓠꓬꓲ ꓗꓪ ꓠꓬ ꓐꓬꓽ ꓬꓲꓻ ꓗꓪ ꓔꓲ ꓔ ꓟ ꓥ ꓟ ꓞꓳ ꓬꓰ ꓟ ꓕꓴ ꓝꓲ ꓗꓴ ꓙ ꓟ ꓚꓱꓹ ꓔꓯ ꓑꓰꓹ ꓟꓸ ꓖꓶ ꓩꓴ ꓡ ꓥꓳ꓿ ꓐꓬꓽ ꓬꓲꓻ ꓗꓪ ꓔꓲ ꓔ ꓟ ꓐꓬꓽ ꓪꓴꓽ ꓢꓲ ꓗꓪ ꓔꓲ ꓔ ꓟ ꓥ ꓟ ꓢꓶꓽ ꓬꓰ ꓟ ꓕꓴ ꓔꓯ ꓠꓬ ꓠꓬ ꓟꓸ ꓗꓴꓷꓼ ꓡꓰ ꓟꓽ ꓞꓲ ꓮꓲ ꓫꓸ ꓗꓴꓷꓼ ꓐꓴ ꓥ ꓟ ꓕꓯ꓾ ꓡ-ꓳ꓾ ꓗꓷ-ꓐꓳ-ꓓꓲ-ꓬ꓾ ꓲ-ꓓꓲ-ꓬ꓾ ꓲ-ꓓꓳ-ꓠꓲ-ꓫꓬ꓾ ꓟ-ꓡꓲ-ꓫꓬ ꓐꓴ ꓗꓪ ꓟꓬꓽ ꓠꓬꓲ ꓚꓽ ꓔꓬ ꓟ ꓚꓽ ꓫꓵ ꓥ ꓡꓳ ꓐꓰ ꓢꓷ ꓪ ꓟ ꓥ ꓡꓳ꓿ ꓐꓬꓽ ꓬꓲꓻ ꓗꓪ ꓐꓬꓽ ꓪꓴꓽ ꓢꓲ ꓗꓪ ꓔꓲ ꓔ ꓟ ꓥ ꓟ ꓢꓶꓽ ꓬꓰ ꓟ ꓕꓴ ꓐꓰ ꓑꓯꓹ ꓟ ꓕꓲ ꓡꓰ ꓥ ꓟ ꓢꓶꓽ ꓔꓯ ꓪꓳꓻ ꓗꓷ ꓢꓲ ꓠꓬꓲ ꓫꓬꓻ ꓟ ꓬꓲ ꓕꓴ ꓕꓲ ꓕꓴ ꓗꓪ ꓧꓳꓽ ꓗꓷ ꓗꓳꓽ ꓗꓸ ꓠꓯ ꓥ ꓟ ꓢꓶꓽ ꓔꓱꓸ ꓡꓰ ꓗꓪ ꓞꓲ ꓐꓬꓽ ꓬꓲꓻ ꓧꓳꓸ ꓧꓳꓽ ꓢ ꓠꓬꓲ ꓞꓲ ꓔꓲꓸ ꓗꓷ ꓠꓬ ꓜꓽ ꓔ ꓡ ꓟ ꓥ ꓡꓳ꓿ ꓬꓲ ꓕꓴ ꓖꓳ ꓟ ꓔꓯ ꓫꓸ ꓕꓯ ꓣꓳꓽ ꓦꓲ ꓗꓪ ꓬꓲꓼ ꓗꓷ ꓔꓲ ꓔ ꓜꓳꓽˍ ꓠꓬ ꓪꓽ ꓜꓲꓽ ꓜꓲˍ ꓟ ꓥ ꓡꓳ꓿ ꓟꓽ ꓜꓳꓸ ꓕꓯ ꓠꓽ ꓟꓶꓽ ꓞ ꓣꓳ ꓟꓽ ꓞꓲ ꓡ ꓟ ꓗꓪ ꓟꓶꓽ ꓞ ꓣꓳ ꓟꓽ ꓬꓯꓼ ꓟ ꓗꓪ ꓗꓷ ꓔ ꓠꓯꓹ ꓟ ꓥ ꓡꓳ꓿ ꓢ ꓠꓬꓲ ꓗꓪ ꓐꓰ ꓥꓪꓽ ꓠꓬꓲ ꓞꓲ ꓔꓲꓸ ꓗꓷ ꓠꓬ ꓙꓲꓽ ꓖꓴ ꓮꓽ ꓟꓬꓹ ꓜꓳꓽˍ ꓟ ꓜꓽ ꓓꓴ ꓕꓲ ꓙꓰ ꓒꓬꓱꓼ ꓡꓳ꓿ ꓠꓯ ꓚ ꓟꓽ ꓜꓽ ꓕꓯ ꓕꓲ ꓟ ꓠꓬꓲꓽ ꓟ ꓜꓽ ꓢꓲ ꓬꓲꓻ ꓡꓱ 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 ꓡꓰ ꓓꓳ ꓖꓶ ꓬꓲꓻ ꓞꓹ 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 ꓡꓰ ꓓꓳ ꓖꓶ ꓟꓽ ꓥ ꓠꓬ ꓟꓶꓽ ꓘꓶꓽ ꓟꓽ ꓬꓲꓼ ꓔ ꓢꓰꓽ ꓕꓯ ꓥ ꓟꓲ ꓜꓽ ꓐ ꓡ ꓟ ꓥ ꓡꓳ꓿ ꓟꓶꓽ ꓘꓶꓽ ꓟꓽ ꓬꓲꓼ ꓔ ꓢꓰꓽ ꓕꓯ ꓜꓽˍ ꓟ ꓠꓬ ꓬꓲꓼ ꓔ ꓬꓲꓼ ꓟꓶ ꓢ ꓡꓰ ꓝꓲ ꓓꓴ ꓐꓱ ꓶ ꓥ ꓡꓳ꓿ ꓣꓳ ꓑꓱꓸ ꓶ ꓝꓲ ꓖꓴ ꓮꓽ ꓟꓬꓹ ꓜꓳꓽˍ ꓟ ꓐꓬꓽ ꓬꓲꓻ ꓗꓪ ꓔꓲ ꓔ ꓟ ꓥ ꓟ ꓢꓶꓽ ꓬꓰ ꓟ ꓕꓴ ꓠꓬ ꓮ ꓡꓲ ꓫꓵꓽ ꓝꓲ ꓖꓴ ꓜꓳꓽˍ ꓡ ꓑꓰꓹ ꓟ ꓔꓯ ꓑꓰꓹ ꓟ ꓖꓶ ꓩꓴ ꓡ ꓥꓳ꓿ ꓬꓲ ꓪꓴꓸ ꓠꓽ ꓑ ꓕꓲ ꓠꓬ ꓢꓯꓼ ꓐꓲ ꓡꓰ ꓝꓲˍ ꓟ ꓞꓹ ꓛꓲ ꓢꓯꓼ ꓞꓹ ꓐꓳ ꓐꓬ ꓢꓯꓼ ꓥ ꓟ ꓩꓴ-ꓣꓴ-ꓔꓳ-ꓢ꓾ ꓖꓴ-ꓡꓴ-ꓗꓳ-ꓢ ꓐꓰ ꓒꓳ-ꓔꓯ-ꓢꓲ-ꓬꓴ ꓢꓯꓼ ꓓꓯꓹ ꓟ ꓑꓳꓸ ꓓꓴ ꓖꓳ ꓓꓴ ꓗꓪ ꓢꓯꓼ ꓐꓲ ꓡꓰ ꓝꓲ ꓢꓲ ꓠꓬꓲ ꓢꓯꓼ ꓐꓹ ꓟ ꓔꓯ ꓠꓲꓸ ꓡꓰ ꓝꓲˍ ꓟ ꓥ ꓡꓳ꓿ ꓝꓮꓲ ꓕꓲ ꓚꓳ ꓠꓬ ꓦꓲ ꓟ ꓜꓲ ꓢ ꓝꓲˍ ꓟ ꓥ ꓟ ꓢꓶꓽ ꓬꓰ ꓟ ꓕꓴ ꓗꓪ ꓩꓮꓲ-ꓐ ꓢꓯꓼ ꓑꓱ-ꓣꓳ-ꓐꓯ-ꓳ-ꓔꓲ-ꓞꓲ ꓓꓯꓹ ꓟ ꓥ ꓢꓲ ꓬꓲ ꓪꓴꓽ ꓚꓴ ꓔꓯ ꓔꓬ ꓢ ꓠꓹ ꓟ ꓜꓽ ꓓꓴ ꓜꓲ ꓢ ꓠꓹ ꓟ ꓬꓲꓼ ꓙ ꓖꓶˍ ꓟ ꓥ ꓡꓳ꓿ ꓝꓮꓲ ꓢ ꓚꓴ ꓕꓲ ꓚꓳ ꓠꓬ ꓖꓳ ꓓꓱ ꓠꓯꓸ ꓗꓪ ꓠꓻ ꓒꓬꓽ ꓟꓽ ꓓꓵ ꓡ ꓠꓹ ꓗ ꓝꓸ ꓖꓶˍ ꓟ ꓢꓯꓼ ꓪꓽ ꓠꓬꓲ ꓡꓰ ꓝꓲˍ ꓡꓳ꓿ ꓥ ꓟ ꓢꓶꓽ ꓐꓬꓽ ꓬꓲꓻ ꓔꓲ ꓔ ꓟ ꓗꓪ ꓪꓲ-ꓔ-ꓟꓲ ꓢꓲ꓾ ꓪꓲ-ꓔ-ꓟꓲ B6꓾ ꓮꓲ-ꓣꓳ ꓢꓯꓼ ꓐꓴ ꓓꓯꓹ ꓟ ꓥ ꓢꓲ ꓠꓻ ꓤ ꓒꓬꓽ ꓤ ꓔꓯ ꓗ ꓓꓳꓸ ꓖꓶˍ ꓟ ꓢꓯꓼ ꓔꓯ ꓟꓳꓻ ꓓꓯ ꓡ ꓝꓲˍ ꓟ ꓥ ꓡꓳ꓿ ꓝꓮꓲ ꓠꓬ ꓐꓬꓽ ꓬꓲꓻ ꓔꓲ ꓔ ꓟ ꓬꓰ ꓟ ꓕꓴ ꓥ ꓟ ꓢꓶꓽ ꓗꓪ ꓟꓯꓼ-ꓠꓲ-ꓢꓲ-ꓬꓴ꓾ ꓑꓳ-ꓔꓯ-ꓢꓲ-ꓬꓴ ꓐꓰ ꓮꓸ-ꓔꓲ-ꓮꓳ-ꓢꓲ-ꓓꓯ ꓢꓯꓼ ꓓꓳ-ꓒ-ꓟꓲ ꓐꓴ ꓓꓵꓽˍ ꓟ ꓥ ꓡꓳ꓿ ꓝꓮꓲ ꓕꓲ ꓚꓳ ꓠꓬ ꓞꓶꓽ ꓚꓵˍ ꓟ ꓞꓶꓽ ꓦꓶ ꓝꓲˍ ꓟ ꓔꓯ ꓓꓻ ꓡꓰ ꓝꓲˍ ꓟ ꓐꓬꓽ ꓬꓲꓻ ꓗꓪ ꓐꓬꓽ ꓪꓴꓽ ꓢꓲ ꓗꓪ ꓐꓯ-ꓔꓲ-ꓣꓲ-ꓬ ꓑꓶꓽ ꓓꓰ ꓐꓴ ꓔꓯ ꓖꓽ ꓓꓳ ꓖꓽ ꓟ ꓬꓲ ꓢꓯꓼ ꓐꓰ ꓡꓰ ꓐꓰ ꓠꓬꓲ ꓟꓵˍ ꓟ ꓡꓰ ꓐꓰ ꓛꓲˍ ꓟ ꓔꓯ ꓓꓻ ꓡꓰ ꓝꓲˍ ꓟ ꓬꓲ ꓢꓯꓼ ꓙꓳˍ ꓡꓳ꓿ ꓐꓬꓽ ꓬꓲꓻ ꓔꓲ ꓔ ꓟ ꓥ ꓟꓸ ꓢꓶꓽ ꓬꓽ ꓟ ꓕꓴꓽ ꓔꓯ ꓮꓽ ꓟ ꓠꓬ ꓚꓽ ꓓꓻ ꓡ ꓐꓯ ꓠꓬ ꓤ ꓠꓱ ꓤ ꓐꓴ ꓚꓵꓸ ꓬꓰ ꓓꓳ ꓠ ꓢꓯꓼ ꓒꓴ ꓪ ꓢꓴ ꓐꓴ ꓔꓬ ꓟꓽ ꓢ ꓢꓴ ꓢꓯꓼ ꓣꓳꓽ ꓔꓬ ꓢꓴ ꓢꓯꓼ ꓐꓽ ꓔꓬ ꓢꓴ ꓐꓴ ꓦꓰꓼ ꓟ ꓜꓲ ꓢ ꓢꓴ ꓐꓴ ꓞꓼ ꓐꓳ ꓐꓬꓽ ꓟꓽ ꓥ ꓟ ꓬꓲ ꓛꓲ ꓔꓯ ꓚꓽ ꓠꓲꓹ ꓫꓵ ꓢꓴ ꓐꓴ ꓢꓯꓼ ꓟꓽ ꓚꓳ ꓟ ꓞꓳ ꓟꓳꓽ ꓐꓴ ꓥ ꓡꓳ꓿ ꓮꓽ ꓟ ꓠꓬ ꓚꓽ ꓟꓽ ꓓ ꓡ ꓐꓰ ꓑꓯꓸ ꓠꓬ ꓢꓲ ꓛꓳꓽ ꓠꓽ ꓚꓳ ꓢꓴ ꓐꓴ ꓐꓬꓽ ꓬꓲꓻ ꓐꓰ ꓥ ꓟꓸ ꓢꓶꓽ ꓬꓹ ꓟꓸ ꓕꓴꓽ ꓐꓴ ꓗꓪ ꓞꓹ ꓛꓲ ꓢꓯꓼ ꓞꓼ ꓐꓳ ꓐꓬꓽ ꓢꓯꓼ ꓮꓽ ꓘꓶꓸ ꓮꓽ ꓟꓬꓹ ꓓꓯꓹ ꓟ ꓑꓶꓸ ꓓꓴ ꓫꓵꓻ ꓗꓴ ꓗꓪ ꓟ ꓞꓼ ꓐꓳ ꓐꓬꓽ ꓢꓯꓼ ꓔꓯ ꓞꓹ ꓞꓹ ꓟꓳꓻ ꓓꓯ ꓡ ꓝꓲˍ ꓟ ꓪꓴꓻ ꓠꓬꓲ ꓥ ꓡꓳ꓿ ꓝꓮꓲ ꓠꓬ ꓦꓯꓸ ꓠꓲꓹ ꓫꓵ ꓢꓴ ꓚꓱꓹ ꓠꓲꓹ ꓫꓵ ꓢꓴ ꓐꓴ ꓥ ꓟꓲ ꓘꓯ-ꓡꓳ-ꓣꓲ ꓢꓯꓼ ꓮꓽ ꓟꓬꓹ ꓓꓯꓹ ꓟ ꓐꓬꓽ ꓬꓲꓻ ꓐꓰ ꓥ ꓟꓸ ꓢꓶꓽ ꓔꓲ ꓔ ꓟ ꓔꓯ ꓚꓽ ꓟꓽ ꓓ ꓟ ꓥ ꓡꓳ꓿ ꓝꓮꓲ ꓠꓬ ꓐꓬꓽ ꓬꓲꓻ ꓐꓰ ꓟꓽ ꓕꓽ ꓢꓴ ꓟꓽ ꓪꓽ ꓢꓴ ꓐꓴ ꓐꓰ ꓕꓲ ꓘꓳꓽ ꓠꓯꓸ ꓘꓪ ꓣꓳˍ ꓟ ꓤ ꓠꓱ ꓤ ꓐꓴ ꓥ ꓟꓲ ꓐꓬꓽ ꓬꓲꓻ ꓔꓲ ꓔ ꓟ ꓬꓽ ꓟ ꓕꓴꓽ ꓐꓬꓽ ꓪꓴꓽ ꓢꓲ ꓔꓲ ꓔ ꓟ ꓥ ꓟꓸ ꓢꓶꓽ ꓔꓯ ꓚꓽ ꓟꓽ ꓓ ꓐꓰ ꓢꓷ ꓪ ꓡꓳ꓿ ꓫꓵꓽ ꓓꓯ ꓢꓲ ꓠꓯꓸ ꓞꓲꓽ ꓓꓳ ꓔꓬ ꓪ ꓢꓴ ꓐꓴ ꓥ ꓟꓲ ꓚꓽ ꓟꓽ ꓓ ꓟ ꓥꓳ꓿ ꓥ ꓟꓸ ꓢꓶꓽ ꓬꓽ ꓟ ꓕꓴꓽ ꓗꓪ ꓒꓳ-ꓔꓯ-ꓢꓲ-ꓬꓴ ꓢꓯꓼ ꓮꓽ ꓟꓬꓹ ꓓꓯꓹ ꓟ ꓪꓴꓻ ꓠꓬꓲ ꓠꓯꓸ ꓞꓲꓼ ꓢꓯꓼ ꓔꓯ ꓪꓽ ꓜꓲ ꓟꓬꓽ ꓡ ꓝꓲˍ ꓟ ꓑꓶꓸ ꓓꓴ ꓫꓵꓽ ꓟꓽ ꓓꓯ ꓠꓯꓸ ꓞꓲꓼ ꓓꓳ ꓔꓬ ꓪ ꓢꓴ ꓐꓴ ꓠꓬ ꓚꓽ ꓟꓽ ꓓ ꓟ ꓥ ꓡꓳ꓿ ꓐꓬꓽ ꓬꓲꓻ ꓔꓲ ꓔ ꓟ ꓥ ꓟꓸ ꓢꓶꓽ ꓕꓲ ꓧꓪꓹ ꓔꓲ ꓗꓸ ꓠꓬ ꓠꓬꓲ ꓠ ꓗꓪ ꓞꓲ ꓡꓰ ꓚꓽ ꓓ ꓟ ꓥ ꓡꓳ꓿ ꓠꓬꓲ ꓠ ꓗꓳꓸ ꓙꓬ ꓠꓬ ꓡꓳ ꓩꓴ ꓗꓷ ꓠ ꓔ ꓟ ꓥ ꓡꓳ꓿ ꓠꓬꓲ ꓠ ꓗꓳꓸ ꓙꓲ ꓗꓸ ꓠꓯ ꓬꓲ ꓐꓵꓽ ꓐꓵꓽ ꓡ ꓟ ꓑꓶꓸ ꓓꓴ ꓬꓲ ꓐꓵꓽ ꓛꓱꓽ ꓠꓱ ꓡ ꓟ ꓑꓶꓸ ꓓꓴ ꓚꓽ ꓟꓽ ꓓ ꓟ ꓥ ꓡꓳ꓿ ꓖꓳ ꓡꓱ ꓠꓬꓲ ꓤ ꓟꓳ ꓢꓴ ꓙꓽ ꓓꓴ ꓬꓲꓼ ꓡꓯꓸ ꓐꓰ ꓐꓯ ꓖꓶ ꓠꓲꓹ ꓫꓵˍ ꓡꓳ꓿ ꓮꓽ ꓙꓵ ꓢꓴ ꓧꓪꓸ ꓧꓪ ꓔꓬ꓿